ꓚꓲ ꓛꓬ ꓠꓬ ꓢꓲ ꓒꓽ ꓬꓰ-ꓢꓴ ꓡꓰ ꓐꓰ ꓮꓽ ꓙꓵ ꓔꓯ ꓒꓰꓹ ꓗꓷ ꓐ ꓡ ꓡ ꓟꓲ ꓠꓲ ꓒꓴ ꓫꓵ ꓗꓪ ꓐꓰ ꓡꓰ ꓠꓲ ꓥꓳꓽ ꓔꓬ ꓡ ꓐꓰ ꓕꓲ ꓐꓽ ꓪ ꓔꓲ ꓩ-ꓣ-ꓢꓲ ꓡꓰ ꓐꓰ ꓓ ꓟ꓿ ꓕꓲ ꓐꓽ ꓪ ꓔꓲ ꓩ-ꓣ-ꓢꓲ ꓡꓰ ꓙꓲ-ꓢꓴ ꓢꓲ ꓤ ꓐꓴ ꓔꓯ ꓢꓲ ꓒꓽ ꓬꓰ-ꓢꓴ ꓠꓬ ꓒꓴ ꓫꓵ ꓐꓰ ꓡꓳꓸ ꓐꓬ ꓟ ꓔꓯ ꓮ ꓡꓲ ꓐꓰ ꓗꓴꓸ ꓙꓰ ꓐ ꓡ ꓟ ꓚꓱꓹ ꓔꓯ ꓢꓳ ꓣꓳ ꓠꓹ ꓟ ꓢꓰꓽ ꓗꓷ ꓓ ꓟ ꓥꓳ꓿ ꓢꓲ ꓒꓽ ꓬꓰ-ꓢꓴ ꓡꓰ ꓐꓰ ꓮꓽ ꓙꓵ ꓔꓯ ꓒꓰꓹ ꓗꓷ ꓐ ꓡ ꓡ ꓟꓲ ꓠꓯ ꓒꓴ ꓫꓵ ꓗꓪ ꓐꓰ ꓡꓰ ꓠꓲ ꓥꓳꓽ ꓔꓬ ꓡ꓿ ꓕꓲ ꓐꓽ ꓪ ꓔꓲ ꓡꓰ ꓡꓳꓹ ꓬꓰ ꓟ ꓕꓲ ꓫꓵ ꓠꓽ ꓕꓯ ꓪꓽ ꓖꓴ ꓜꓲ ꓡ ꓢꓴ ꓐꓴ ꓔꓯ ꓠꓽ ꓠꓬꓲ ꓡꓳꓹ ꓬꓰ ꓟ ꓥ ꓡꓳ꓿ ꓪꓴ-ꓢ ꓠꓲ ꓗꓪ ꓛꓳ ꓢꓲ ꓣꓳ ꓔꓯ ꓠꓱꓸ ꓐꓯ ꓡꓰ ꓙꓵꓽ ꓔꓬ ꓟ ꓗꓪ ꓐꓰ ꓡꓲ ꓙꓰ ꓠꓹ ꓟ ꓬꓰ ꓠꓹ ꓟ ꓐꓰ ꓗꓷ ꓔ ꓟ ꓥꓳ꓿ ꓗꓳ ꓕꓲ ꓠꓬ ꓶꓼ ꓓꓳ ꓫꓵ ꓓꓳ ꓟ ꓘꓳ ꓔꓳ ꓗꓪ ꓐꓰ ꓔꓱꓹ ꓕꓽ ꓢꓲ ꓪꓴ-ꓢ ꓶꓼ ꓓꓳ ꓫꓵ ꓓꓳ ꓚ ꓟꓸ ꓓꓳ ꓗꓸ ꓠꓲ ꓢꓲ ꓒꓽ ꓬꓰ-ꓢꓴ ꓠꓲ ꓗꓪ ꓟꓽ ꓪ ꓟ ꓟꓽ ꓫꓵ ꓟ ꓒꓳꓹ ꓖꓶ ꓟ ꓮꓽ ꓟꓬꓹ ꓙꓳ ꓟ ꓥ ꓡꓳ꓿ ꓕꓱ ꓟ ꓗꓪ ꓐꓰ ꓬꓲ ꓫꓵꓽ ꓤ ꓧꓪ ꓤ ꓐꓴ ꓠꓬ ꓬꓲ ꓔꓯ ꓟꓰ ꓠꓲ ꓥ ꓢꓲ ꓝꓮꓲ ꓘꓳ ꓞꓳ ꓞꓳ ꓗꓪ ꓐꓰ ꓙꓳ ꓪ ꓞꓳ ꓢꓴ ꓐꓴ ꓥ ꓟꓲ ꓕꓱ ꓟ ꓠꓬ ꓢ ꓓꓯ ꓡꓰ ꓘꓶꓻ ꓡꓶꓽ ꓢꓲ ꓕꓱ ꓡꓱ ꓬꓲ ꓔꓬ ꓡ ꓐꓰ ꓬꓲ ꓔꓯ ꓝꓴꓲ ꓧꓪ ꓟ ꓥ ꓡꓳ ꓐꓰ ꓐꓰ ꓡꓳ ꓬꓲ ꓟ ꓥꓳ꓿ ꓠꓱ ꓐꓰ ꓚꓱ ꓗꓪ ꓐꓰ ꓡꓳ ꓠꓬꓲ ꓠꓬ ꓢꓲ ꓒꓽ ꓬꓰ-ꓢꓴ ꓠꓬ ꓢꓲ ꓫꓬ ꓟ ꓦ ꓢꓰ ꓪ ꓗꓪ ꓐꓰ ꓶꓼ ꓓꓳ ꓫꓵ ꓓꓳ ꓚ ꓟ ꓐꓰ ꓠꓻ ꓞꓳ ꓒꓬꓱ ꓢꓴ ꓔꓯ ꓠꓻ ꓫꓬꓹ ꓖꓶ ꓟ ꓔꓯ ꓬꓲ ꓖꓶ ꓟ ꓥ ꓡꓳ꓿ ꓕꓱ ꓢꓲ ꓫꓬ ꓟ ꓦ ꓡꓰ ꓬꓲ ꓔꓯ ꓪꓴ-ꓢ ꓡꓰ ꓐꓰ ꓙ ꓖꓶ ꓖꓶ ꓟ ꓥ ꓡꓳ꓿ ꓗꓪ ꓐꓴ ꓓꓴ ꓬꓲ ꓠꓬ ꓣꓳ ꓔꓯ ꓮ ꓕꓯ ꓟꓲ ꓠꓲꓹ ꓠꓴ ꓐ ꓡ ꓟ ꓐꓰ ꓬꓲ ꓖꓶ ꓐ ꓡ ꓟ ꓥ ꓡꓳ ꓐꓰ ꓐꓰ ꓖꓶ ꓔ ꓡꓳ꓿ ꓕꓲ ꓐꓽ ꓪ ꓔꓲ ꓠꓬ ꓣꓳ ꓕꓲ ꓐꓹ ꓢ ꓢꓲ ꓡꓲ ꓐꓰ ꓔꓬ ꓢꓲ ꓓꓳ ꓙ ꓔꓱꓹ ꓕꓽ ꓓꓴ ꓬꓲ ꓡꓰ ꓓ-ꓪꓵ ꓠꓬ ꓢꓲ ꓒꓽ ꓬꓰ-ꓢꓴ ꓠꓬ ꓒꓴ ꓫꓵ ꓮꓽ ꓙꓵ ꓔꓯ ꓒꓰꓹ ꓗꓷ ꓟ ꓐꓴ ꓓꓴ ꓬꓲ ꓠꓬ ꓫꓸ ꓫꓸ ꓟꓶ ꓟꓶ ꓐꓰ ꓔꓬ ꓗꓷ ꓟ ꓥꓳ꓿ ꓬꓲ ꓔꓬ ꓟ ꓠꓽ ꓢ ꓡꓱ ꓗꓪ ꓐꓰ ꓓꓳ ꓙꓰ ꓟ ꓥ ꓡꓳ꓿ ꓝꓮꓲ ꓬꓲ ꓠꓬ ꓠꓻ ꓢꓴ ꓒꓬꓱ ꓢꓴ ꓐꓰ ꓬꓲ ꓠꓯꓸ ꓗꓪ ꓡ ꓢꓲ ꓶꓻ ꓓꓰ ꓢꓴ ꓪꓴ ꓮꓽ ꓙꓵ ꓔꓯ ꓬꓲ ꓒꓴ ꓟ ꓣꓳ ꓣꓳ ꓠꓻ ꓫꓬꓻ ꓖꓶ ꓟ ꓐꓰ ꓬꓲ ꓙ ꓖꓶ ꓟ ꓥ ꓡꓳ꓿ ꓞꓳ ꓤ ꓠꓲꓹ ꓫꓵ ꓓꓴ ꓟꓽ ꓙꓳ ꓥ ꓟꓲ ꓔꓬ ꓟ ꓔꓯ ꓐꓰ ꓠꓹ ꓟ ꓔ ꓙꓳ꓿ ꓠꓽ ꓢꓴ ꓮꓽ ꓟꓬ ꓢꓲ ꓒꓽ ꓬꓰ-ꓢꓴ ꓠꓲꓹ ꓗꓪ ꓛꓳ ꓠꓹ ꓟ ꓐꓱ ꓘꓪ ꓕꓯ ꓬꓲ ꓠꓲ ꓮ ꓡꓲ ꓕꓲ ꓣꓳ ꓔꓯ ꓥ ꓟꓲ ꓬꓲ ꓪꓽ ꓠꓲꓹ ꓡꓶꓽ ꓟꓽ ꓐ ꓜꓲꓽ ꓜꓲ ꓟꓳꓻ ꓟꓳꓻ ꓟꓽ ꓬꓰ ꓟ ꓡꓰ ꓐꓰ ꓬꓲ ꓔꓯ ꓬꓲ ꓙ ꓐ ꓡ ꓢꓴ ꓮ ꓡꓲ ꓕꓲ ꓣꓳ ꓗꓪ ꓐꓰ ꓥ ꓟꓲ ꓬꓲ ꓙ ꓠꓹ ꓟ ꓟꓽ ꓣꓳ꓿ ꓝꓮꓲ ꓬꓲ ꓡꓰ ꓐꓰ ꓝꓲ ꓓꓴ ꓐꓴ ꓔꓯ ꓥ ꓟꓲ ꓮ ꓕꓯ ꓟꓲ ꓣꓳ ꓢꓴ ꓕꓲ ꓫꓴ ꓗꓪ ꓡꓰ ꓔꓬ ꓠꓹ ꓟ ꓟꓽ ꓖꓶ ꓔꓬ ꓟ ꓥ ꓡꓳ꓿ ꓬꓲ ꓟꓶ ꓗꓪ ꓐꓰ ꓔꓲ ꓐꓽ ꓪ ꓔꓲ ꓡꓰ ꓢꓲ ꓒꓽ ꓬꓰ-ꓢꓴ ꓠꓬ ꓟꓬꓱ ꓪꓴꓽ ꓠꓹ ꓟ ꓐꓰ ꓢꓲ ꓡꓲ ꓢꓲ ꓠꓹ ꓟ ꓢꓲ ꓡꓲ ꓠꓲꓹ ꓫꓵ ꓟ ꓔꓯ ꓒꓲ ꓗꓷ ꓐ ꓡ ꓡꓳ꓿ ꓗꓳ ꓟ ꓐꓴ ꓓꓴ ꓬꓲ ꓠꓬ ꓔꓱꓹ ꓟ ꓙꓱ ꓔꓯ ꓡꓰ ꓚ ꓖꓶ ꓠꓹ ꓟ ꓮ ꓕꓯ ꓟꓲ ꓟꓽ ꓫꓸ ꓓꓴ꓿ ꓢꓷꓸ ꓡꓰ ꓟꓽ ꓢꓷꓸ ꓥ ꓟꓲ꓾ ꓢꓷꓸ ꓡꓰ ꓟꓽ ꓠꓲꓹ ꓫꓵ ꓥ ꓟꓲ꓾ ꓬꓲ ꓔꓯ ꓡꓲ ꓐꓳ ꓔꓶꓸ ꓓꓴ ꓗꓪ ꓕꓯ ꓔꓶꓸ ꓗꓷ ꓥ ꓟꓲ꓾ ꓬꓲ ꓠꓬ ꓮ ꓕꓯ ꓟꓲ ꓟꓽ ꓫꓸ ꓓꓴ ꓓꓴ ꓟꓽ ꓙꓳ ꓙꓳ ꓔꓱꓹˍ ꓟ ꓔꓲ ꓡꓰ ꓟꓸ ꓖꓶ ꓡꓰˍ ꓟ ꓥ ꓡꓳ꓿ ꓪꓴ-ꓢ ꓠꓬ ꓬꓲ ꓚꓲ ꓛꓬ ꓔꓯ ꓙꓳ ꓚꓳˍ ꓟ ꓪꓴꓽˍ ꓟ ꓟꓽ ꓔꓱꓹˍ ꓟ ꓕꓱ ꓡꓱ ꓬꓰ ꓠꓹ ꓟ ꓙꓳ ꓪ ꓟꓽ ꓖꓶ ꓔ ꓟ ꓔꓯ ꓐꓰ ꓡꓴ ꓬꓰ ꓟꓽ ꓥꓳ꓿ ꓢꓲ ꓒꓽ ꓬꓰ-ꓢꓴ ꓠꓬ ꓕꓱ ꓟ ꓮꓽ ꓙꓵ ꓔꓯ ꓒꓲꓹ ꓖꓶ ꓐ ꓡ ꓟ ꓡ ꓞꓳ ꓮꓽ ꓘꓶꓸ ꓒꓴ ꓡꓴ ꓬꓰ ꓟ ꓔꓯ ꓟꓸ ꓖꓶ ꓡꓰ ꓟꓽ ꓥꓳ꓿ ꓟꓽ ꓥ ꓠꓬ ꓣꓳ ꓠꓬ ꓚꓲ ꓛꓬ ꓔꓯ ꓒꓴ ꓫꓵ ꓗꓹ ꓛꓲ ꓓꓴ ꓗꓪ ꓐꓰ ꓡꓰ ꓣꓳ ꓔꓬ ꓠꓬ ꓕꓱ ꓟ ꓗꓪ ꓛꓳ ꓑꓸ ꓡꓰ ꓐꓰ ꓗꓷ ꓡꓰ ꓟꓽ ꓥꓳ꓿ ꓠꓲꓹ ꓪꓰ ꓕꓲ ꓙꓳ ꓗꓪ ꓐꓰ ꓠꓴ ꓠꓬꓲ ꓠꓬ ꓣꓳ ꓠꓲꓹ ꓟ ꓗꓪ ꓪꓴ-ꓢ ꓠꓴ ꓠꓲꓹ ꓣꓱꓽ ꓛꓰ ꓔꓯ ꓘꓳ ꓣꓴ ꓢꓲ ꓟꓬꓽ ꓡ ꓠꓹ ꓟ ꓬꓰ ꓢꓲ ꓟꓽ ꓙꓲˍ ꓟ ꓔꓯ ꓒꓲꓹ ꓖꓶ ꓢꓲ ꓙꓲˍ ꓟ ꓔꓯ ꓡꓰ ꓣꓳ ꓠꓴ ꓛꓳ ꓓꓴ ꓛꓳ ꓣꓳ ꓕꓲ ꓦꓲ ꓡ ꓞꓳ ꓣꓳ ꓫꓵꓻ ꓤ ꓧꓪ ꓤ ꓪꓴ ꓔꓯ ꓛꓱ ꓓꓳ ꓠꓹ ꓟ ꓬꓰ ꓖꓶ ꓐ ꓡ ꓟꓽ ꓥꓳ꓿ ꓗꓳ ꓟ ꓐꓴ ꓓꓴ ꓔꓲ ꓒ ꓪ ꓔꓲ ꓡꓰ ꓚꓲ ꓛꓬ ꓠꓬ ꓕꓱ ꓟꓲ ꓠꓯ ꓕꓲ ꓒꓳꓹ ꓔꓯ ꓒꓲꓹ ꓖꓶ ꓐ ꓡ ꓡ ꓣꓳ ꓟꓬꓱꓽ ꓬꓰˍ ꓟ ꓬꓲ ꓔꓶ ꓣꓳ ꓔꓬ ꓟ ꓗꓪ ꓢꓲꓽ ꓫꓬ ꓟ ꓟꓲ ꓦꓲ ꓔꓬ ꓟ ꓔꓲ ꓡꓰ ꓛꓱ ꓓꓳ ꓠꓹ ꓬꓰ ꓡ ꓐꓰ ꓚꓲ ꓛꓬ ꓓꓳ ꓙ ꓕꓱ ꓙ ꓠꓹ ꓟ ꓐꓰ ꓔ ꓡꓳ꓿ ꓙꓲˍ ꓟ ꓔꓱꓹˍ ꓟ ꓪꓴ-ꓢ ꓤ ꓠꓱ ꓒꓬꓱꓼ ꓡꓰ ꓠꓹ ꓟ ꓐꓱ ꓶ ꓢꓲ ꓒꓽ ꓬꓰ-ꓢꓴ ꓟꓸ ꓖꓶ ꓡꓳ ꓬꓰ ꓟ ꓡꓰ ꓐꓰ ꓢꓯꓸ ꓔꓬ ꓢꓲ ꓠꓴ ꓠꓲꓹ ꓐꓰ ꓬꓲꓻ ꓙ ꓗꓴꓸ ꓢꓴ ꓗꓷ ꓡꓰ ꓠꓹ ꓟ ꓐꓱ ꓶ ꓟꓹ ꓟ ꓟ ꓡꓰ ꓐꓰ ꓶꓻ ꓓꓰ ꓪꓽ ꓗꓴ ꓙ ꓠꓹ ꓟ ꓐꓱ ꓶ ꓶꓻ ꓓꓰ ꓗꓷ ꓢꓲ ꓬꓲ ꓟꓶ ꓢꓰꓼ ꓗꓷ ꓟ ꓥ ꓡꓳ꓿